ꓧꓪ ꓧꓪ ꓕꓲ ꓕꓲ ꓙꓵꓹ ꓠ ꓠꓬꓲˍ ꓟ ꓔꓯ ꓒꓳꓹ ꓟꓸ ꓖꓶˍ ꓟ ꓙꓲ ꓗꓪ ꓠꓬ ꓡꓳꓹ ꓟ ꓕꓲ ꓫꓵꓽ ꓠꓽ ꓗꓪ ꓐꓯ ꓟꓸ ꓖꓶ ꓡꓳꓹ ꓬꓰˍ ꓟ ꓔꓯ ꓝꓸ ꓢꓷꓸ ꓐꓯ ꓟꓸ ꓖꓶ ꓓꓴ ꓥꓳ꓿ ꓗ-ꓕꓳ-ꓡꓲ ꓘꓴ ꓜꓲ ꓞꓳ ꓠꓬ ꓮ ꓕꓯ ꓥ ꓟꓲ ꓟꓽ ꓐꓬ ꓡꓰ ꓕꓲ ꓟꓸ ꓕꓱ ꓡꓰ ꓙꓳˍ ꓟ ꓥ ꓡꓳ꓿ ꓢꓲ ꓓꓴ ꓒꓲ-ꓕꓱ ꓬꓲ ꓛꓲ ꓥ ꓟ ꓔꓲ ꓒ ꓪꓸ ꓔꓲ ꓡꓯꓼ ꓒꓯꓹ ꓗꓪ ꓕꓱ ꓡꓰ ꓕꓲ ꓟꓸ ꓕꓱ ꓡꓰ ꓙꓳˍ ꓟ ꓥ ꓡꓳ꓿ AD 1517 ꓘꓳꓼ ꓛꓲ ꓡ ꓕꓯ ꓘꓴ ꓞꓳ ꓠꓯꓸꓼ ꓗꓪ ꓫꓴꓹ ꓓꓽ ꓟ ꓕꓲ ꓟ ꓗꓷ ꓡꓰꓳ꓿ ꓖꓳ ꓟ ꓠꓬ ꓮꓸ ꓫꓵ ꓥ ꓐꓯ ꓠꓬ ꓔꓲ ꓒ ꓥ ꓟ ꓟ-ꓔꓲ ꓡꓴ-ꓔ ꓐꓯ ꓢꓴ ꓟ ꓡꓰ ꓘꓴ ꓜꓲ ꓞꓳ ꓔꓯ ꓒꓳꓹ ꓔꓴˍ ꓟ ꓗꓷ ꓡꓰ ꓢꓲ ꓠꓬꓲ ꓘꓴ ꓞꓳ ꓔꓯ ꓒꓳꓹ ꓔꓴˍ ꓟ ꓓꓽ ꓪꓴꓸ ꓗ-ꓔꓳ-ꓡꓲ ꓗ ꓫꓵ ꓔꓯ ꓒꓳꓹ ꓔꓴˍ ꓟ ꓓꓽ ꓪꓴꓸ ꓕꓱ ꓡꓰ ꓗꓷ ꓡꓰ ꓟ ꓥ ꓪ꓿ ꓬꓲ ꓡꓰ ꓟꓸ ꓖꓶ ꓡ ꓟ ꓠꓬ ꓗ-ꓔꓳ-ꓡꓲ ꓗ ꓫꓵ ꓛꓳ ꓚꓱꓹ ꓔꓯ ꓟꓽ ꓪꓽ ꓠ ꓓꓽ ꓪꓴꓸ ꓕꓱ ꓡꓰ ꓒꓳꓹ ꓔꓴ ꓡ ꓟ ꓥ ꓡꓳ꓿ ꓖꓳ ꓡꓱ ꓢꓲ ꓠꓬꓲ ꓡꓴ-ꓕ-ꓣꓷ ꓛꓬ ꓛꓲ ꓐꓯˍ ꓟ ꓕꓱ ꓡꓰ ꓓꓳ ꓡ ꓟ ꓥ ꓪ꓿ AD 1534 ꓘꓳꓼ ꓕꓯ ꓠꓬ ꓲ-ꓖ-ꓡꓯ ꓪꓸ ꓔꓲ ꓦꓲ-ꓠꓷ-ꓣꓲ ꓦꓰꓽ ꓠꓬ ꓗ-ꓕꓳ-ꓡꓲ ꓘꓴ ꓜꓲ ꓞꓳ ꓔꓯ ꓒꓳꓹ ꓔꓴˍ ꓟ ꓕꓱ ꓡꓰ ꓗꓷ ꓡ ꓐꓷ꓿ ꓬꓲ ꓒꓳꓹ ꓔꓴ ꓡ ꓟ ꓠꓬ ꓮ ꓡꓲ ꓥ ꓐꓯ ꓠꓬ ꓬꓲ ꓦꓲ ꓢꓲ ꓟ ꓥ ꓟ ꓪꓸ ꓔꓲ ꓟ ꓗꓷ-ꓔ-ꓣꓲ ꓮꓽ ꓮ-ꓣꓳ-ꓗꓷ ꓤ ꓠꓱ ꓮꓸ ꓐꓲ ꓤ ꓤ ꓑꓸ ꓤ ꓕꓱ ꓡꓰ ꓪ ꓡ ꓟ ꓟꓽ ꓙꓳ ꓟ ꓪꓴꓸ ꓠꓬꓲ ꓠꓲ ꓬꓲ ꓠꓬ ꓤ ꓑꓸ ꓤ ꓠꓲꓹ ꓫꓵˍ ꓡꓳ꓿ ꓮ ꓡꓲꓳ ꓐꓯ ꓠꓬ ꓬꓲ ꓔꓯ ꓝꓸ ꓢꓴ ꓬꓲ ꓙꓵꓽ ꓪ ꓔꓯ ꓝꓸ ꓢꓴ ꓟꓽ ꓙꓳ ꓟ ꓪꓴꓸ ꓠꓬꓲ ꓠꓲ ꓤ ꓑꓸ ꓤ ꓠꓲꓹ ꓫꓵˍ ꓟ ꓥ ꓪ꓿ ꓖꓳ ꓕꓯ ꓮꓸ ꓑꓳ-ꓡꓲ ꓐꓯ ꓢꓴ ꓟ ꓔꓯ ꓬꓲ ꓠꓬ ꓡꓯꓼ ꓒꓯꓹ ꓝꓸ ꓠꓹ ꓟ ꓐꓰ ꓢꓯꓼ ꓕꓵꓼˍ ꓟ ꓪꓴꓸ ꓠꓬꓲ ꓠꓲ ꓘꓴ ꓞꓳ ꓗꓪ ꓐꓰ ꓬꓲ ꓔꓯ ꓕꓼ ꓩꓴˍ ꓟ ꓕꓱ ꓡꓱ ꓗꓷ ꓡꓰˍ ꓡꓳ꓿ ꓬꓲ ꓔꓯ ꓘꓴ ꓞꓳ ꓗꓪ ꓐꓰ ꓕꓼ ꓩꓴ ꓡ ꓕꓯ ꓬꓲ ꓠꓬ ꓘꓴ ꓞꓳ ꓕꓲ ꓟ ꓔꓶ ꓡ ꓢꓲ ꓮꓲ-ꓠꓲ-ꓗꓷ ꓐꓯˍ ꓟ ꓘꓴ ꓞꓳ ꓕꓱ ꓡꓱ ꓓꓳ ꓡ ꓓꓴ ꓟ ꓥ ꓪ꓿ AD 1541 ꓘꓳꓼ ꓗꓪ ꓚꓳꓸ ꓠꓲ 1549 ꓘꓳꓼ ꓠꓬꓲꓽ ꓗꓴꓸ ꓚꓸ ꓗꓪ ꓠꓬ ꓙꓳ ꓗꓷ-ꓪꓲ ꓐꓯ ꓢꓴ ꓟ ꓡꓰ ꓘꓴ ꓞꓳ ꓕꓲ ꓟ ꓔꓶ ꓡ ꓐꓷ꓿ ꓖꓳ ꓟ ꓔꓯ ꓣꓲ-ꓩꓴ ꓛꓬ ꓛꓲ ꓐꓯˍ ꓟ ꓕꓱ ꓡꓰ ꓗꓷ ꓡ ꓓꓴ ꓟ ꓥ ꓪ꓿ ꓕꓱ ꓟ ꓣꓲ-ꓩꓴ ꓛꓬ ꓛꓲ ꓐꓯˍ ꓟ ꓗꓪ ꓚꓳꓸ ꓠꓲ ꓘꓴ ꓞꓳ ꓥ ꓟꓲ ꓮꓽ ꓟꓬꓹ ꓕꓱ ꓡꓰ ꓒꓯꓽ ꓡꓰ ꓓꓴ ꓟ ꓔꓯ ꓡꓳꓸ ꓟꓳꓻ ꓪ ꓓꓽ ꓡꓳ꓿ AD 1609 ꓘꓳꓼ ꓗꓪ ꓠꓽ ꓠꓲ ꓙꓳ ꓢꓲ-ꓟꓲ ꓐꓯ ꓢꓴ ꓟ ꓡꓰ ꓘꓴ ꓞꓳ ꓕꓲ ꓟ ꓔꓶ ꓡꓳ꓿ ꓖꓳ ꓟ ꓠꓬ ꓗꓳ ꓓꓱ ꓔꓲꓹ ꓘꓴ ꓜꓲ ꓞꓳ ꓥ ꓡꓳ꓿ ꓖꓳ ꓡꓱ ꓥ ꓟꓲ ꓟꓬꓽ ꓠꓬꓲ ꓐꓶꓹ ꓠꓬꓲ ꓮ-ꓟꓷ-ꓣꓲ-ꓗ ꓕꓲ ꓛꓱꓽ ꓔꓯ ꓢꓲ ꓛꓲˍ ꓟ ꓗꓳ ꓖꓳ ꓓꓱ ꓔꓲꓸ ꓘꓳ ꓶ ꓞꓳ ꓐꓴ ꓠꓬ ꓙꓳ ꓢꓲ ꓟꓲ ꓔꓯ ꓖꓳ ꓓꓱ ꓔꓲꓸ ꓘꓳ ꓶ ꓞꓳ ꓔꓶ ꓢꓴ ꓐꓰ ꓟꓽ ꓘꓳ ꓣꓴ꓿ ꓬꓲ ꓪꓽ ꓠꓬ ꓔꓳꓸ ꓟ ꓢꓲ ꓦ ꓪꓯꓼ ꓐꓯ ꓢꓴ ꓟꓽ ꓔꓯ ꓢꓲ ꓠꓲ ꓘꓳ ꓶ ꓞꓳ ꓔꓯ ꓔꓶ ꓢꓴ ꓐꓰ ꓕꓱ ꓡꓱ ꓘꓳ ꓣꓴ ꓐꓷ꓿ 1638 ꓘꓳꓼ ꓕꓯ ꓬꓲ ꓠꓬ ꓓꓽ ꓪꓴꓸ ꓮ-ꓟꓯ-ꓣꓲ-ꓗ ꓗꓪ ꓔꓴ ꓡꓳ ꓫꓵꓽ ꓥ ꓐꓷ꓿ ꓪꓴꓸ ꓓꓵ ꓣꓱꓽ ꓔꓴ ꓡꓳ ꓫꓵꓽ ꓥ ꓐꓷ꓿ ꓠꓬꓲꓸ ꓠꓬꓲ ꓟꓬ ꓟ ꓗꓴꓷꓼ ꓗꓪ ꓔꓬ ꓟ ꓘꓳ ꓶ ꓞꓳ ꓕꓲ ꓐꓱ Seven Day Adventist ꓐꓯˍ ꓟ ꓘꓳ ꓶ ꓞꓳ ꓠꓽ ꓛꓳꓼ ꓠꓬꓲ ꓔꓯ ꓢꓲ ꓒꓽ ꓦꓬꓼ ꓠꓬꓲ ꓐꓰ ꓪꓽ ꓘꓴˍ ꓟ ꓕꓱ ꓟ ꓘꓳ ꓶ ꓞꓳ ꓔꓯ ꓓꓽ ꓪꓴꓸ ꓔꓶ ꓢꓴ ꓠꓬ ꓮ-ꓡꓯ-ꓙꓲ ꓪꓯꓼ ꓐꓯ ꓢꓴ ꓟꓽ ꓥ ꓐꓷ꓿ 1863 ꓘꓳꓼ ꓕꓯ ꓔꓶ ꓫꓵꓽ ꓥ ꓐꓷ꓿ ꓬꓲ ꓪꓽ ꓠꓬ ꓟꓽ ꓓ ꓢꓲ ꓒꓽ ꓬꓰ-ꓢꓴ ꓠꓬꓲꓽ ꓧꓪꓹ ꓔꓲꓽ ꓧꓪꓹ ꓬꓯꓼ ꓡ ꓟ ꓔꓯ ꓪꓴꓸ ꓓꓵ ꓛꓽ ꓢꓲ ꓠꓲ ꓘꓳ ꓶ ꓞꓳ ꓔꓶˍ ꓟ ꓥ ꓐꓷ꓿ ꓖꓳ ꓟ ꓡꓰ ꓟꓽ ꓞꓲ 1914 ꓘꓳꓼ ꓕꓯ ꓮ-ꓟꓯ-ꓣꓲ-ꓗ ꓗꓪ Assembly of God ꓐꓯˍ ꓟ AG ꓘꓳ ꓶ ꓞꓳ ꓔꓯ ꓔꓶ ꓡꓳ ꓫꓵꓽ ꓥ ꓐꓷ꓿ AG ꓘꓳ ꓶ ꓞꓳ ꓔꓯ ꓠꓬ ꓞꓳ ꓜꓴꓻ ꓞꓳ ꓟꓯꓼ ꓕꓲ ꓟꓯꓼ ꓗꓪ ꓐꓰ ꓓꓽ ꓪꓴꓸ ꓔꓶ ꓡ ꓟ ꓥ ꓐꓷ ꓥ꓿ AD 1906 ꓘꓳꓼ ꓕꓽ ꓠꓽ ꓠꓲ Church of Christ ꓐꓯˍ ꓟ ꓘꓳ ꓶ ꓞꓳ ꓔꓯ ꓓꓽ ꓪꓴꓸ ꓔꓴ ꓡꓳ ꓫꓵꓽ ꓥ ꓐꓷ꓿ ꓠꓬꓲꓸ ꓠꓬꓲ ꓗꓳ-ꓣꓲ-ꯌ ꓘꓳ ꓶ ꓞꓳ ꓐꓰ ꓕꓱ ꓡꓱ ꓐꓯ ꓔꓬ ꓟ Good News ꓙꓲˍ ꓟ ꓪꓴ-ꓢ ꓶꓼ ꓓꓳ ꓫꓱꓹ ꓓꓳ ꓘꓳ ꓶ ꓞꓳ ꓐꓯˍ ꓟ ꓔꓯ ꓠꓬ ꓗꓳ ꓟꓶ ꓗꓳ-ꓣꓲ-ꯌ ꓗꓪ ꓚꓳꓸ ꓠꓲ ꓮꓳ ꓢꓳ ꓑꓸ ꓐꓯ ꓢꓴ ꓟ ꓡꓰ 1972 ꓘꓳꓼ ꓕꓯ ꓔꓶ ꓡ ꓟ ꓘꓳ ꓶ ꓞꓳ ꓥ ꓐꓷ꓿ ꓕꓱ ꓟ ꓠꓬ ꓣꓳꓽ ꓡꓳꓽ ꓟꓵꓽ ꓟꓵꓽ ꓗꓪ ꓟꓽ ꓓ ꓙꓳˍ ꓟ ꓘꓳ ꓶ ꓞꓳ ꓐꓴ ꓔꓯ ꓚ ꓟꓸ ꓖꓶˍ ꓟ ꓚꓱꓹ ꓥ ꓡꓳ꓿ ꓠꓬꓲꓸ ꓠꓬꓲ ꓙꓲ-ꓢꓴ ꓢꓲ ꓤ ꓐꓴ ꓵ ꓣꓳ ꓔꓯ ꓛꓳꓽ ꓠꓬꓲ ꓠꓬ ꓙꓲ-ꓢꓴ ꓢꓲ ꓤ ꓮꓽ ꓙꓵ ꓠꓬ 2520 ꓪ ꓛꓲ ꓔꓬ ꓐꓷ꓿ 2 ꓐꓲ-ꓡꓲ-ꓬ ꓐꓯˍ ꓟ ꓥ ꓪ꓿ ꓐꓲ-ꓡꓲ-ꓬ ꓐꓯˍ ꓟ ꓠꓬ 1000 ꓪꓽˍ ꓟ ꓔꓯ 1 ꓐꓲ-ꓡꓲ-ꓬ ꓐꓯˍ ꓟ ꓥ ꓪ꓿ 2520 ꓐꓯˍ ꓟ ꓪꓴꓸ ꓠꓬꓲ ꓠꓲ 2.5 ꓐꓲ-ꓡꓲ-ꓬ ꓕꓱ ꓡꓱ ꓗꓷ ꓡꓰ ꓓꓴ ꓟ ꓥ ꓪ꓿ ꓖꓳ ꓡꓱ ꓙꓲ-ꓢꓴ ꓢꓲ ꓤ ꓐꓴ 2000 ꓪꓽ ꓗ ꓔꓯ ꓔꓬ ꓟ ꓠꓯꓸꓼ ꓗꓪ ꓗ-ꓕꓳ-ꓡꓲ ꓘꓳ ꓶ ꓞꓳ ꓠꓬ 1345 ꓪꓽ ꓔꓬ ꓐꓷ꓿ ꓐꓲ-ꓡꓲ-ꓬ ꓐꓲˍ ꓟ ꓘꓳ ꓘꓴ ꓞꓳ ꓕꓲ ꓟ ꓥ ꓡꓳ꓿ ꓠꓱꓸ ꓐꓯꓼ ꓙꓲ-ꓢꓴ ꓢꓲ ꓤ ꓐꓴ ꓮꓽ ꓙꓵ ꓠꓬ 900 ꓪꓽ ꓛꓲ ꓔꓬ ꓐꓷ꓿ ꓲ-ꓢ-ꓔꓯ ꓮꓳ-ꓔꓳ-ꓓꓳ-ꓢ ꓠꓬ 220 ꓪꓽ ꓛꓲ ꓔꓬ ꓐꓷ꓿ ꓳ-ꓣꓲ-ꓬꓴ-ꓔꓯ ꓮꓳ-ꓔꓳ-ꓓꓳ-ꓢ ꓠꓬ 62 ꓪꓽ ꓛꓲ ꓔꓬ ꓐꓷ꓿ ꓲ-ꓡꓲ-ꓗꓷ ꓘꓴ ꓜꓲ ꓞꓳ ꓠꓬ 110 ꓪꓽ ꓛꓲ ꓔꓬ ꓐꓷ꓿ ꓗꓳ-ꓓꓲ-ꓔꓲ ꓘꓴ ꓜꓲ ꓞꓳ ꓠꓬ 100 ꓪꓽ ꓛꓲ ꓔꓬ ꓐꓷ ꓥ꓿ ꓡꓴ-ꓔ-ꓣꓷ ꓘꓴ ꓜꓲ ꓞꓳ ꓠꓬ 70 ꓪꓽ ꓗꓪ ꓚꓳꓸ ꓠꓲ 90 ꓪꓽ ꓠꓬꓲꓽ ꓗꓴꓸ ꓚ ꓗꓪ ꓔꓬ ꓥꓳ ꓐꓰ ꓕꓱ ꓡꓱ ꓐꓳ ꓔ ꓐꓷ꓿ ꓣꓲ-ꓩꓴ-ꓟ ꓛꓬ-ꓙꓬ-ꓢ ꓐꓯˍ ꓟ ꓟꓸ ꓒ ꓓꓽ ꓗ-ꓪꓲ ꓡꓰ ꓔꓶ ꓔ ꓟ ꓠꓯꓸꓼ ꓗꓪ ꓠꓬ ꓙꓲ-ꓢꓴ ꓢꓲ ꓤ ꓐꓴ ꓠꓬ 60 ꓐꓰ 80 ꓪꓽ ꓠꓬꓲꓽ ꓗꓴꓸ ꓚ ꓗꓪ ꓔꓬ ꓥꓳ ꓐꓰ ꓕꓱ ꓡꓱ ꓢꓪꓽ ꓡꓳ꓿ ꓖꓳ ꓟ ꓠꓯꓸꓼ ꓗꓪ ꓣꓳꓽ ꓟꓬ ꓟ ꓗꓴꓷꓼ ꓗꓪ ꓔꓬ ꓟ ꓠꓬ ꓑꓱ-ꓢ-ꓐꓯ-ꓔꓷ-ꓣꓲ-ꓬꓴ ꓐꓯˍ ꓟ ꓟꓲ ꓠꓯ ꓕꓲ ꓚꓳ ꓡꓳ ꓘꓴꓽ ꓗꓪ 40 ꓪꓽ ꓛꓲ ꓔꓬ ꓐꓷ꓿ ꓖꓳ ꓟ ꓡꓰ ꓐꓰ ꓕꓲ ꓡꓰ ꓟꓯꓼ-ꓔꓳ-ꓓꓲ-ꓢ ꓘꓴ ꓜꓲ ꓞꓳ ꓠꓬ 60 ꓐꓰ 80 ꓪꓽ ꓠꓬꓲꓽ ꓗꓴꓸ ꓚ ꓟ ꓔꓬ ꓟ ꓘꓴ ꓜꓲ ꓞꓳ ꓥ ꓐꓷ ꓥ꓿ ꓖꓳ ꓡꓱ ꓢꓲ ꓠꓬꓲ ꓢꓯ-ꓪꓯ-ꓓꓰ ꓮꓯ-ꓪꓯ-ꓔꓲ-ꓢ ꓛꓬ-ꓛ ꓐꓯˍ ꓟ ꓠꓽ ꓛꓳꓼ ꓠꓬꓲ ꓟ ꓔꓯ ꓢꓲ ꓒꓽ ꓦꓬꓼ ꓠꓬꓲ ꓐꓰ ꓕꓱ ꓡꓱ ꓔꓶ ꓔ ꓟ ꓘꓴ ꓜꓲ ꓞꓳ ꓠꓯꓸꓼ ꓗꓪ ꓠꓬ 21 ꓪꓽ ꓗꓹ ꓔꓬ ꓔꓬ ꓐꓷ꓿ ꓠꓬꓲꓸ ꓠꓬꓲ ꓟꓲ ꓠꓯ ꓗꓪ ꓣꓲ-ꓢꓲ-ꓔꓳ-ꓣꓷ-ꓫꓲ ꓟꓳ-ꓟꓯ ꓐꓯˍ ꓟ ꓘꓴ ꓜꓲ ꓞꓳ ꓘꓴꓽ ꓗꓪ ꓠꓬ 7 ꓪꓽ ꓛꓲ ꓔꓬ ꓐꓷ꓿ ꓖꓳ ꓟ ꓠꓯꓸꓼ ꓗꓪ Church of Christ ꓐꓯˍ ꓟ ꓙꓲ-ꓢꓴ ꓘꓴ ꓜꓲ ꓞꓳ ꓥ ꓟꓲ ꓐꓽ ꓡꓳ꓿ ꓙꓲ-ꓢꓴ ꓘꓴ ꓜꓲ ꓞꓳ ꓠꓬ ꓥꓪꓽ ꓪꓽ ꓛꓲ ꓔꓬ ꓟ ꓘꓴ ꓜꓲ ꓞꓳ ꓕꓲ ꓟ ꓥ ꓐꓷ꓿ ꓑꓯ-ꓔꓲ-ꓗꓳ-ꓢ-ꓔ-ꓡꓲ-ꓜꓲ ꓐꓯˍ ꓟ ꓢꓲꓽ ꓫꓬ ꓟ ꓔꓯ ꓘꓳ ꓣꓴˍ ꓟ ꓘꓴ ꓜꓲ ꓞꓳ ꓠꓯꓸꓼ ꓗꓪ ꓠꓬ 280 ꓪꓽ ꓛꓲ ꓔꓬ ꓐꓷ꓿ ꓖꓳ ꓡꓱ ꓢꓲꓽ ꓫꓬ ꓟ ꓔꓯ ꓘꓳ ꓣꓴˍ ꓟ ꓠꓯꓸꓼ ꓗꓪ ꓟꓽ ꓓ ꓪꓴꓽ ꓖꓳ ꓡꓰˍ ꓟ ꓘꓴ ꓜꓲ ꓞꓳ ꓕꓲ ꓟ ꓠꓬ ꓮꓸ ꓫꓵ ꓥ ꓐꓯ ꓠꓬ Assembly of God ꓐꓯˍ ꓟ AG ꓘꓴ ꓜꓲ ꓞꓳ ꓥ ꓢꓲ ꓠꓲ 67 ꓪꓽ ꓛꓲ ꓔꓬ ꓐꓷ꓿ ꓕꓱ ꓟ ꓠꓬ ꓣꓳꓽ ꓢꓷꓸ ꓔ ꓟ ꓙꓲ-ꓢꓴ ꓢꓲ ꓤ ꓘꓴ ꓜꓲ ꓞꓳ ꓐꓴ ꓔꓯ ꓐꓯ ꓟꓸ ꓖꓶˍ ꓟ ꓥ ꓡꓳ꓿ ꓠꓬꓲꓸ ꓠꓬꓲ ꓟꓲ ꓠꓯ ꓗꓪ ꓙꓲ-ꓢꓴ ꓢꓲ ꓤ ꓘꓴ ꓜꓲ ꓞꓳ 3000 ꓗꓹ ꓔꓬ ꓔꓬ ꓡꓳ ꓐꓰ ꓕꓱ ꓡꓱ ꓐꓯˍ ꓡꓳ꓿ ꓠ ꓠꓬꓲˍ ꓟ ꓔꓯ ꓒꓳꓹ ꓟꓸ ꓖꓶˍ ꓟ ꓕꓱ ꓕꓲ ꓘꓴꓸ ꓗꓪ ꓠꓽ ꓢꓲ ꓓꓴ ꓥꓳ꓿